ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓣꓱ ꓡꓲ-ꓢꓴ ꓢꓰꓽ ꓔꓯ ꓠ ꓠꓹ ꓢꓲ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲꓸ ꓠꓬꓲ ꓠꓻ ꓕꓲ ꓠꓬꓲ ꓗꓪ ꓣꓳ ꓑ ꓙꓽ ꓪ ꓟꓶ ꓠꓹ ꓟ ꓠꓬ ꓠꓬꓲꓸ ꓠꓬꓲ ꓟꓽ ꓢꓲ ꓫꓬ ꓕꓳ ꓓꓵ ꓕꓽ ꓟ ꓠꓬꓲ ꓓꓳ ꓙꓳ ꓢꓴ ꓐꓴ ꓚꓱꓹ ꓘꓴ ꓜꓲ ꓞꓳ ꓚ ꓟꓬꓽ ꓐꓰ ꓟꓴꓽ ꓗꓪ ꓡꓰ ꓫꓴ ꓔꓲ ꓣꓳ ꓐꓴ ꓠ ꓠꓹ ꓪ ꓓꓳ ꓥꓳ꓿ ꓔ ꓪꓴꓸ ꓠꓬ ꓢꓲ-ꓢꓲ-ꓡꓲ-ꓬ ꓕꓲ ꓣꓳ ꓗꓪ ꓐꓰ ꓠꓬꓲꓸ ꓠꓬꓲ ꓟꓽ ꓢꓲ ꓫꓬ ꓕꓳ ꓝꓲ ꓔꓯ ꓕꓱ ꓕꓽ ꓖꓴ ꓩꓴ ꓡ ꓥꓳ꓿ ꓠ ꓠꓹ ꓘꓳ ꓣꓴ ꓢꓶ ꓦ ꓢꓰꓼ ꓪ ꓣꓳ ꓓꓰ ꓬꓲ ꓡꓯ꓿ ꓟ-ꓕꓲ ꓕꓳ ꓶ 19 ꓕꓱ 16 ꓞꓲ ꓗꓪ ꓐꓰ 22 ꓞꓲ ꓗꓪ ꓛꓲ ꓢꓲ ꓫꓬ ꓕꓳ ꓶ ꓝꓮꓲ ꓐꓰ ꓣꓳ ꓦ ꓢꓰꓼ ꓪ ꓣꓳ ꓓꓰ ꓬꓲ ꓡꓯ꓿ ꓕꓲ ꓠꓬ ꓙꓳ ꓠꓬ ꓡ ꓞꓳ ꓕꓲ ꓣꓳ ꓬꓲꓼ ꓔꓯ ꓡ ꓢꓲ ꓟꓸ ꓒꓳ ꓥꓪ ꓔꓲ ꓢꓲ ꓕꓲ ꓑ ꓟ ꓢꓯꓼ ꓟꓬ ꓟꓶ ꓠꓹ ꓟ ꓙꓽ ꓟ ꓟꓬꓱꓽ ꓮꓸ ꓫꓵ ꓬꓰ ꓠꓬ ꓡ ꓐꓰ ꓠ ꓠꓬ ꓡꓳ꓿ ꓬꓲ ꓡꓰ ꓬꓲ ꓔꓯ ꓠꓴ ꓮꓸ ꓫꓵ ꓪꓴꓸ ꓠꓬꓲ ꓙꓽ ꓟ ꓔꓲ ꓟꓳ ꓥꓪ ꓔꓯ ꓠ ꓠꓬ ꓡ꓿ ꓙꓽ ꓟ ꓠꓽ ꓪꓴ-ꓢ ꓕꓲ ꓣꓳ ꓡꓰ ꓥ ꓡꓳ꓿ ꓠꓴ ꓢꓯꓼ ꓟꓬ ꓗꓪ ꓓꓴ ꓡꓰ ꓠꓲꓹ ꓫꓵ ꓕꓲ ꓠꓽ ꓪꓴ-ꓢ ꓕꓳ ꓪ ꓔꓯ ꓛꓳ ꓐꓰ ꓗꓷ ꓡꓳ꓿ ꓖꓳ ꓕꓯ ꓬꓲ ꓡꓰ ꓬꓰ-ꓢꓴ ꓔꓯ ꓕꓳ ꓪ ꓮ ꓡꓲ ꓕꓲ ꓟ ꓟ ꓛꓳ ꓠꓬ ꓡ ꓐꓰ ꓠ ꓠꓬ ꓡꓳ꓿ ꓬꓰ-ꓢꓴ ꓡꓰ ꓜꓳꓽ ꓤ ꓢꓰꓼ ꓟ ꓓ꓾ ꓦꓲ ꓛꓳ ꓧꓪ ꓟ ꓓ꓾ ꓘꓴ ꓤ ꓠꓲꓹ ꓤ ꓟ ꓓ꓾ ꓟꓽ ꓔꓬ ꓟ ꓢꓷꓸ ꓙ ꓟꓳ ꓙ ꓢꓴ ꓬꓲ ꓟ ꓓ꓾ ꓠꓴ ꓮ ꓐ ꓮ ꓟ ꓔꓯ ꓒꓴ꓾ ꓠꓴ ꓚꓲ ꓛꓬ ꓔꓯ ꓠꓲꓹ ꓠꓴ ꓟ ꓡꓰ ꓐꓰ ꓠꓴ ꓛꓳ ꓕꓲ ꓛꓳ ꓔꓯ ꓠꓲꓹ ꓠꓴ ꓠ ꓗꓹ ꓡꓳ ꓐꓰ ꓐꓰ ꓗꓷ ꓡꓳ꓿ ꓖꓳ ꓕꓯ ꓤ ꓖꓴ ꓡꓯꓸ ꓡꓰ ꓬꓲ ꓔꓯ ꓕꓱ ꓟꓬ ꓙꓲ ꓟ ꓮꓽ ꓙꓵ ꓥꓪ ꓛꓳ ꓗꓷꓳ꓿ ꓥꓪ ꓮꓸ ꓫꓵ ꓛꓸ ꓢꓯꓼ ꓡ ꓐꓯ ꓡꓳ꓿ ꓖꓳ ꓕꓯ ꓬꓰ-ꓢꓴ ꓡꓰ ꓬꓲ ꓔꓯ ꓠꓴ ꓜꓳꓽ ꓓꓰ ꓡꓰ ꓠꓲꓹ ꓫꓵ ꓠꓬ ꓠꓴ ꓙꓳˍ ꓟ ꓮꓽ ꓙꓵ ꓪꓴꓽ ꓗꓷ ꓢꓲ ꓞꓳ ꓫꓸ ꓔꓯ ꓖꓶ꓿ ꓖꓳ ꓡꓱ ꓠꓬ ꓟꓴ ꓗꓪ ꓕꓲ ꓢꓲ ꓗꓪ ꓠꓴ ꓠꓽ ꓒꓴ ꓶ ꓙꓳˍ ꓥꓳ꓿ ꓖꓳ ꓡꓱ ꓢꓲ ꓥꓪ ꓔꓯ ꓛꓳ ꓡꓰ ꓐꓰ ꓗꓷ ꓡꓳ꓿ ꓐꓰ ꓘꓶ ꓖꓳ ꓟ ꓔꓯ ꓤ ꓖꓴ ꓡꓰ ꓐ ꓙ ꓗꓷ ꓠꓬ ꓬꓲ ꓠꓽ ꓞꓳ ꓐꓳ ꓓꓽ ꓟ ꓥ ꓠꓬꓲ ꓠꓲꓹ ꓟ ꓫꓸ ꓫꓸ ꓐꓰ ꓙꓰ ꓗꓷꓳ꓿ ꓕꓲ ꓞꓲꓼ ꓕꓲ ꓐ ꓢꓯꓼ ꓟꓬ ꓐꓯˍ ꓟ ꓠꓬ ꓪꓴ-ꓢ ꓡꓰ ꓖꓶ ꓔ ꓟ ꓡꓰ ꓫꓴ ꓥ ꓥ ꓟꓲ ꓞꓳ ꓤ ꓕꓲ ꓒꓳꓹ ꓗꓪ ꓐꓰ ꓥ ꓟꓲ ꓢꓰ ꓕꓴ ꓛꓳ ꓫꓵ ꓠ ꓗꓹ ꓡꓳ ꓐꓯˍ ꓟ ꓕꓱ ꓤ ꓖꓴ ꓡꓰ ꓠꓬ ꓢꓶ ꓔ ꓡꓳ꓿ ꓢꓲ ꓒ ꓬꓰ-ꓢꓴ ꓡꓰ ꓝꓮꓲ ꓒꓳꓹ ꓖꓶˍ ꓟ ꓗꓪ ꓬꓲ ꓚꓱꓹ ꓠꓬꓲ ꓟ ꓔꓯ ꓡꓳ ꓟꓳ ꓪ ꓡꓳ꓿ ꓬꓲ ꓪꓴꓸ ꓕꓲ ꓚꓱꓹ ꓠꓬ ꓕꓲ ꓞꓲꓼ ꓕꓲ ꓐ ꓢꓯꓼ ꓟꓬ ꓔꓯ ꓟꓶ ꓠꓲꓹ ꓫꓵˍ ꓠꓬ ꓖꓳ ꓟ ꓐꓰ ꓫꓱꓽˍ ꓟ ꓜꓶ ꓕꓲ ꓟ ꓔꓯ ꓢꓰ ꓕꓴ ꓠ ꓔ ꓡꓳ꓿ ꓔꓱꓹˍ ꓟ ꓐꓰ ꓐꓲ ꓐꓲ ꓞꓲꓼˍ ꓟ ꓜꓶ ꓬꓲ ꓚꓱꓹ ꓚꓱꓹ ꓙꓳ ꓢꓯꓸ ꓔꓬ ꓟ ꓗꓷ ꓡꓰ ꓠꓹ ꓟ ꓬꓲ ꓚꓱꓹ ꓚꓱꓹ ꓙꓳ ꓛꓳ ꓫꓱꓽ ꓠꓽ ꓔ ꓡꓳ꓿ ꓖꓳ ꓟ ꓐꓴ ꓓꓴ ꓪꓴ-ꓢ ꓡꓰ ꓗꓷ ꓔ ꓟ ꓙꓵꓽ ꓗ ꓕꓴ ꓪ ꓐꓴ ꓔꓯ ꓙꓽ ꓜꓲꓼ ꓢꓲ ꓛꓳ ꓫꓱꓽ ꓠꓹ ꓟ ꓣꓱꓽ ꓬꓰˍ ꓡꓳ꓿ ꓠꓬꓲ ꓚꓱꓹ ꓕꓲ ꓚꓱꓹ ꓠꓬ ꓙꓵꓽ ꓗ ꓔꓯ ꓛꓳ ꓫꓱꓽ ꓠꓬ ꓔꓲ ꓞꓲ ꓔꓲ ꓑ ꓪ ꓟꓶ ꓓꓻ ꓡꓳ ꓐꓰ ꓐꓰ ꓠ ꓗꓹ ꓡꓳ꓿ ꓛꓳ ꓟꓲ ꓛꓳ ꓫꓱꓽ ꓠꓽ ꓔ ꓟ ꓬꓲ ꓚꓱꓹ ꓕꓲ ꓟ ꓙꓳˍ ꓡꓳ꓿ ꓢ ꓥ ꓟꓲ ꓚꓵ ꓚꓵ ꓣꓳ ꓜꓶ ꓗꓪ ꓛꓳ ꓫꓱꓽ ꓠꓹ ꓟ ꓟꓽ ꓢ ꓟ ꓥ ꓡꓳ꓿ ꓪꓴ-ꓢ ꓡꓰ ꓚꓬꓴ ꓙ ꓟ ꓠꓬ ꓞꓳ ꓐꓳ ꓞꓳ ꓫꓸ ꓟꓽ ꓒꓰ ꓮꓽ ꓙꓵ ꓔꓯ ꓥ ꓡꓳ꓿ ꓮꓽ ꓙꓵ ꓔꓯ ꓕꓲ ꓪꓽ ꓬꓲ ꓚꓱꓹ ꓖꓶˍ ꓡꓳ꓿ ꓐꓳ ꓞꓹ ꓟ ꓠꓬ ꓬꓲ ꓚꓱꓹ ꓟꓽ ꓥ꓿ ꓕꓱ ꓟ ꓐꓳ ꓞꓹ ꓟ ꓔꓯ ꓠꓲꓹ ꓥꓪ ꓟ ꓡꓰ ꓞꓳ ꓤ ꓔꓯ ꓐꓬ ꓡꓰ ꓝꓲˍ ꓡꓳ꓿ ꓖꓳ ꓟ ꓐꓴ ꓓꓴ ꓢꓲ ꓒꓽ ꓡꓰ ꓕꓱ ꓤ ꓖꓴ ꓡꓰ ꓔꓯ ꓐꓯˍ ꓡꓳ꓿ ꓠꓴ ꓠꓯꓸꓼ ꓗꓪ ꓬꓲ ꓓꓴ ꓕꓲ ꓟ ꓣꓱꓽ ꓬꓰˍ ꓡꓳ꓿ ꓕꓱ ꓤ ꓖꓴ ꓡꓰ ꓠꓬ ꓔꓱꓹˍ ꓡꓳ꓿ ꓐꓳ ꓞꓹ ꓡꓳ꓿ ꓙꓵꓽ ꓗ ꓔꓯ ꓥ ꓟꓲ ꓛꓳˍ ꓡꓳ꓿ ꓕꓱ ꓟ ꓮꓽ ꓙꓵ ꓠꓬ ꓟꓽ ꓥꓳ ꓡꓰ꓿ ꓠꓴ ꓙꓳˍ ꓟ ꓮꓽ ꓙꓵ ꓪꓴꓽ ꓗꓷ ꓢꓲ ꓞꓳ ꓫꓸ ꓔꓯ ꓖꓶ ꓖꓳ ꓡꓱ ꓢꓲ ꓥꓪ ꓔꓯ ꓛꓳ ꓡꓰ ꓐꓰ ꓘꓪ ꓕꓯ ꓬꓲ ꓠꓬ ꓠꓲꓹ ꓟ ꓫꓸ ꓫꓸ ꓐꓰ ꓗꓷ ꓡꓰˍ ꓟ ꓥ ꓡꓳ꓿ ꓬꓲ ꓙꓳˍ ꓟ ꓔꓯ ꓬꓲ ꓒꓲꓹ ꓗꓷ ꓟꓽ ꓐ ꓡ꓿ ꓕꓱ ꓐꓳ ꓞꓹ ꓟ ꓔꓯ ꓡꓰ ꓠꓲꓹ ꓥꓳ ꓢꓲ ꓫꓸ ꓢꓴ ꓔꓯ ꓖꓶ ꓟꓽ ꓐ ꓡ꓿ ꓬꓲ ꓘꓳꓼ ꓮꓽ ꓟꓬꓹ ꓢꓯꓼ ꓕꓶ ꓪꓴꓽ ꓧꓶ ꓢꓲ ꓧꓪ ꓔ ꓟ ꓒꓴ ꓫꓵ ꓔꓯ ꓞꓳ ꓫꓸ ꓐꓴ ꓔꓯ ꓖꓶ ꓠꓹ ꓟ ꓢꓲ ꓒꓽ ꓬꓰ-ꓢꓴ ꓡꓰ ꓘꓴ ꓔ ꓟ ꓢꓰꓼ ꓔꓯ ꓬꓲ ꓐꓶ ꓶ ꓖꓶ ꓠꓹ ꓟ ꓒꓬꓱꓼ ꓡꓰ ꓟꓽ ꓓ꓿ ꓕꓱ ꓟ ꓔꓯ ꓘꓳ ꓣꓴ ꓠꓹ ꓟ ꓮꓽ ꓘꓶꓻ ꓫ ꓔꓬ ꓡꓳ꓿ ꓖꓳ ꓟ ꓐꓴ ꓓꓴ ꓚꓲ ꓛꓬ ꓐꓳ ꓞꓹ ꓟ ꓗꓪ ꓠꓲꓹ ꓥꓳ ꓠꓲꓹ ꓟꓬ ꓢꓴ ꓓꓲ ꓢ ꓡꓳ ꓕꓴ ꓕ ꓘꓹ ꓪꓳ ꓠ ꓗ ꓗꓪ ꓗꓳꓸ ꓙ ꓙꓰ ꓠꓹ ꓟ ꓟꓬ ꓠꓬꓲ ꓢ ꓡꓳ ꓐꓰ ꓢꓲ ꓒꓽ ꓬꓰ-ꓢꓴ ꓡꓰ ꓐꓰ ꓔ ꓟ ꓥ ꓡꓳ ꓐꓰ ꓠꓬꓲ ꓠꓬꓲ ꓟ ꓢꓲ ꓫꓬ ꓓꓴ ꓗꓪ ꓐꓰ ꓢꓯꓼ ꓖꓴ ꓩꓴ ꓡ ꓥꓳ꓿ ꓕꓱ ꓕꓲ ꓑ ꓗꓪ ꓠꓬ ꓒꓳꓹ ꓬꓲ ꓟꓲ ꓡꓰ ꓐꓰ ꓟ ꓖꓶ ꓡ ꓟ ꓟꓬꓱ ꓓꓳ ꓙꓳ ꓢꓴ ꓐꓴ ꓙꓲ ꓓꓰ ꓠ ꓠꓹ ꓘꓳ ꓣꓴ ꓓꓴ ꓬꓲ ꓡꓰ ꓮꓽ ꓙꓵ ꓢꓴ ꓕꓲ ꓧꓪꓸ ꓧꓪ ꓠꓬꓲꓸ ꓠꓬꓲ ꓟꓲ ꓓꓳꓽ ꓙꓳ ꓢꓴ ꓐꓴ ꓚ ꓟꓲ ꓚꓱꓹ ꓗꓪ ꓐꓰ USA ꓗꓴꓷꓼ ꓙꓵꓽ ꓢꓲ ꓒꓽ ꓮꓽ ꓟꓬꓹ ꓔꓬ ꓟ ꓗꓪ ꓐꓰ ꓟꓬ ꓟ ꓗꓴꓷꓼ ꓗꓪ ꓓꓽ ꓪꓴꓸ ꓡ ꓗꓷ ꓢꓴ ꓐ-ꓣꓯꓼ ꓳ-ꓐ-ꓟ ꓚ ꓟꓲ ꓚꓱꓹ ꓔꓯ ꓚ ꓟꓸ ꓖꓶ ꓓꓴ ꓥꓳ꓿ ꓐ-ꓣꓯꓼ ꓳ-ꓐ-ꓟ ꓠꓬ USA ꓗꓴꓷꓼ ꓔꓯ ꓙꓵꓽ ꓗꓷ ꓢꓴ 44 ꓣꓳ ꓟ ꓢꓲ ꓒꓽ ꓓꓽ ꓟ ꓥ ꓢꓲ ꓠꓬꓲ ꓬꓲ ꓠꓬ ꓟꓲ ꓠꓯ ꓗꓪ ꓮꓽ ꓘꓶꓸ ꓛꓲ ꓟꓲ ꓓꓳꓽ ꓙꓳ ꓢꓴ ꓕꓲ ꓣꓳˍ ꓟꓲ ꓥ ꓡꓳ꓿ ꓬꓲ ꓠꓬ USA ꓗꓴꓷꓼ ꓗꓪ ꓔꓬ ꓟ ꓞꓳ ꓠꓯ ꓫꓵꓽ ꓐꓴ ꓗꓳ ꓡꓳ ꓗꓪ ꓐꓰ ꓓꓽ ꓪꓴꓸ USA ꓗꓴꓷꓼ ꓙꓵꓽ ꓢꓲ ꓒꓽ ꓒꓬꓱꓼ ꓡ ꓢꓴ ꓕꓲ ꓣꓳˍ ꓟꓲ ꓥ ꓡꓳ꓿ ꓬꓲ ꓠꓬ USA ꓗꓴꓷꓼ ꓙꓵꓽ ꓢꓲ ꓒꓽ ꓐꓴ ꓮꓽ ꓟꓬꓹ ꓔꓬ ꓗꓷ ꓟ ꓘꓴꓽ ꓗꓪ ꓐꓰ ꓟꓬ ꓟ ꓗꓴꓷꓼ ꓗꓪ ꓓꓽ ꓪꓴꓸ ꓬꓲ ꓪꓴꓸ ꓡ ꓗꓷ ꓢꓴ ꓢꓲ ꓒꓽ ꓓꓽ ꓕꓲ ꓣꓳˍ ꓟꓲ ꓥ ꓡꓳ꓿ ꓬꓲ ꓠꓬ ꓟꓬ ꓟ ꓗꓴꓷꓼ ꓞꓳ ꓡꓱ ꓞꓳ ꓡꓯꓸ ꓐꓴ ꓔꓯ ꓥ ꓟꓲ ꓠꓱꓸ ꓐꓯ ꓗꓴꓷꓼ ꓗꓪ ꓟꓲ ꓠꓯ ꓢꓷꓸ ꓠꓲꓹ ꓐꓰ ꓞꓳ ꓡꓱ ꓞꓳ ꓡꓯꓸ ꓐꓴ ꓔꓯ ꓮ ꓡꓲ ꓐꓰ ꓧꓳꓽ ꓪꓴꓸ ꓟꓴ ꓠꓹ ꓟ ꓐꓱ ꓢꓷꓸ ꓠꓲꓹ ꓔꓯ ꓢꓳ ꓣꓴ ꓠꓹ ꓟ ꓐꓱ ꓮꓽ ꓟꓬꓹ ꓛꓲ ꓢꓯꓸ ꓖꓶ ꓗꓷ ꓢꓴ ꓢꓯꓸ ꓕꓴ ꓢꓴ ꓢꓲ ꓒꓽ ꓓꓽ ꓕꓲ ꓣꓳˍ ꓟꓲ ꓥ ꓡꓳ꓿ ꓮꓽ ꓫꓸ ꓗꓴꓷꓼ ꓗꓪ ꓔꓬ ꓟ ꓞꓳ ꓡꓱ ꓞꓳ ꓡꓯꓸ ꓐꓴˍ ꓐꓰ ꓟꓬ ꓟ ꓗꓴꓷꓼ ꓗꓪ ꓔꓬ ꓟ ꓞꓳ ꓡꓱ ꓐꓴ ꓮꓽ ꓟꓬꓹ ꓙꓲˍ ꓟ ꓟꓲ ꓠꓯ ꓢꓷꓸ ꓠꓲꓹ ꓢꓳ ꓣꓴ ꓟꓶ ꓠꓹ ꓟ ꓐꓱ ꓝꓮꓲ ꓞꓳ ꓡꓱ ꓞꓳ ꓡꓯꓸ ꓐꓴ ꓔꓯ ꓮ ꓡꓲ ꓐꓰ ꓧꓳꓽ ꓪꓴꓸ ꓟꓴ ꓠꓹ ꓟ ꓐꓰ ꓢꓷꓸ ꓠꓲꓹ ꓢꓳ ꓪ ꓠꓹ ꓟ ꓐꓰ ꓮꓽ ꓟꓬꓹ ꓚꓱꓹ ꓗꓪ ꓐꓰ ꓬꓲꓻ ꓙ ꓗꓷ ꓢꓴ ꓕꓲ ꓣꓳˍ ꓟꓲ ꓥ ꓡꓳ꓿ ꓐ-ꓣ ꓳ-ꓐ-ꓟ ꓠꓬ ꓬꓲ ꓜꓶꓻ ꓠꓯꓸꓼ ꓗꓪ ꓮꓽ ꓘꓶꓸ ꓛꓲ ꓫꓸ ꓔ ꓟ ꓐꓰ ꓕꓱ ꓡꓱ ꓫꓵꓽ ꓔꓯ ꓮ ꓡꓲ ꓐꓰ ꓧꓪꓸ ꓡꓰˍ ꓟ ꓚꓱꓹ ꓔꓯ ꓣꓳ ꓐꓳ ꓡꓳꓸ ꓠꓬꓲ ꓓꓴ ꓬꓲ ꓡꓯ꓿ ꓐ-ꓣ ꓳ-ꓐ-ꓟ ꓠꓬ ꓞꓳ ꓠꓲ ꓫꓵꓽ ꓥ ꓟ ꓪꓴꓸ ꓠꓬꓲ ꓬꓲ ꓚꓳ ꓒꓯꓹ ꓐꓴ ꓡꓰ ꓬꓲ ꓞꓲ ꓣꓳˍ ꓟ ꓙꓵꓹ ꓕꓯ ꓟꓲ ꓠꓯ ꓢꓷꓸ ꓠꓲꓹ ꓢꓳ ꓦꓲ ꓗꓪ ꓥ ꓟꓲ ꓫꓵꓻ ꓘꓶꓽˍ ꓟ ꓔꓯ ꓮꓽ ꓟꓬꓹ ꓛꓲ ꓔꓳꓹ ꓜꓳꓽ ꓗꓷˍ ꓟ ꓟꓲ ꓥ ꓡꓳ꓿ ꓝꓮꓲ ꓬꓲ ꓠꓬ ꓫꓸ ꓓꓴ ꓟꓶꓽ ꓓꓴ ꓠꓲꓹ ꓫꓸ ꓟꓬ ꓫꓸ ꓓꓴ ꓮꓽ ꓟꓬꓹ ꓛꓲ ꓙꓳˍ ꓥ ꓟꓲ ꓬꓲ ꓜꓶꓻ ꓠꓯꓸꓼ ꓗꓪ ꓬꓲ ꓒꓳꓹ ꓒꓳꓹ ꓗꓪ ꓮꓽ ꓘꓶꓸ ꓛꓲ ꓢꓯꓸ ꓕꓴ ꓢꓲ ꓠꓬꓲ ꓬꓲ ꓠꓬ ꓟꓲ ꓠꓯ ꓢꓷꓸ ꓠꓲꓹ ꓚꓱꓹ ꓗꓪ ꓥ ꓟꓲ ꓝꓮꓲ ꓪꓽ ꓡꓯꓽ ꓧꓳ ꓫꓱꓹ ꓡꓯꓽ ꓧꓳ ꓗꓪ ꓥ ꓟꓲ ꓮꓽ ꓟꓬꓹ ꓛꓲ ꓙꓲˍ ꓟ ꓡ ꓞꓳ ꓕꓲ ꓣꓳ ꓒꓬꓱꓼ ꓠꓹ ꓟ ꓐꓱ ꓮꓽ ꓘꓶꓸ ꓛꓲ ꓢꓯꓸ ꓕꓴ ꓗꓷ ꓪ꓿ ꓬꓲ ꓠꓬ ꓮ ꓡꓲ ꓪꓴꓸ ꓫꓵꓽ ꓫꓸ ꓓꓴ ꓟꓶꓽ ꓓꓴ ꓔꓳꓹ ꓜꓳꓽ ꓡ ꓥ ꓟꓲ ꓟꓽ ꓠꓽ ꓠꓽ ꓢꓯꓸ ꓕꓴ ꓗꓷˍ ꓟ ꓪꓴꓸ ꓠꓬꓲ ꓬꓲ ꓟꓶꓽ ꓕꓯ USA ꓗꓴꓷꓼ ꓔꓯ ꓙꓵꓽ ꓢꓴ ꓢꓲ ꓒꓽ ꓓꓽ ꓕꓲ ꓣꓳ ꓒꓬꓱꓼ ꓡ ꓟ ꓟꓲ ꓥ ꓡꓳ꓿ ꓐ-ꓣ ꓳ-ꓐ-ꓟ ꓠꓬ USA ꓗꓴꓷꓼ ꓔꓯ ꓙꓲˍ ꓟ ꓟꓲ ꓬꓲ ꓪꓴꓸ ꓔꓴˍ ꓟ ꓙꓵꓹ ꓕꓯ ꓞꓳ ꓫꓸ ꓐꓴ ꓔꓬ ꓟ ꓔꓶꓸ ꓗꓪ ꓐꓰ ꓟꓽ ꓪꓽ ꓡꓯꓽ ꓧꓳ ꓟꓽ ꓫꓱꓹ ꓡꓯꓽ ꓧꓳ ꓢꓴ ꓮꓽ ꓟꓬꓹ ꓛꓲ ꓔꓬ ꓟ ꓬꓲ ꓜꓴꓻ ꓗꓪ ꓙꓰ ꓢꓲ ꓠꓬꓲ ꓠꓬ ꓮꓽ ꓟꓬꓹ ꓛꓲ ꓫꓸ ꓕꓱ ꓗꓷˍ ꓟ ꓟꓲ ꓥ ꓡꓳ꓿ ꓝꓮꓲ ꓳ-ꓐ-ꓟ ꓠꓬ USA ꓗꓴꓷꓼ ꓘꓴꓽ ꓗꓪ ꓔꓬ ꓟ ꓞꓳ ꓫꓵꓽ ꓞꓳ ꓙꓲꓽ ꓐꓴ ꓠꓯꓸꓼ ꓘꓴꓽ ꓗꓪ ꓬꓲ ꓠꓬ ꓞꓳ ꓫꓸ ꓤ ꓐꓴ ꓔꓬ ꓟ ꓗꓳ-ꓟꓬꓱ-ꓠꓲ-ꓔꓲ ꓗꓪ ꓙꓰ ꓢꓲ ꓠꓬꓲ ꓬꓲ ꓠꓬ ꓢꓯꓼ ꓖꓶ ꓪꓽ ꓖꓶ ꓢꓲ ꓠꓬꓲ ꓮꓽ ꓟꓬꓹ ꓛꓲ ꓪꓽ ꓐꓯ ꓘꓶꓽ ꓔꓯ ꓥ ꓟꓲ ꓠ ꓡꓳꓹ ꓖꓶ ꓗꓷˍ ꓟ ꓟꓲ ꓥ ꓡꓳ꓿ ꓕꓱ ꓡꓱ ꓐꓰ ꓳ-ꓐ-ꓟ ꓠꓬ ꓗꓴꓷꓼ ꓟꓲꓽ ꓬꓰˍ ꓟ ꓗꓪ ꓞꓳ ꓫꓵꓽ ꓞꓳ ꓙꓲꓽ ꓐꓴ ꓮꓽ ꓟꓬꓹ ꓐꓱ ꓶ ꓢꓯꓼ ꓟꓽ ꓜꓳꓽˍ ꓟ ꓑ ꓫꓬꓼ ꓐꓴ ꓐꓱ ꓶ ꓬꓲ ꓠꓬ ꓮꓽ ꓟꓬꓹ ꓛꓲ ꓟꓲꓽ ꓬꓰ ꓖꓶ ꓗꓷˍ ꓟ ꓟꓲ ꓥ ꓡꓳ꓿ ꓳ-ꓐ-ꓟ ꓠꓯꓸꓼ ꓗꓪ ꓮꓽ ꓘꓶꓸ ꓛꓲ ꓙꓲˍ ꓟ ꓢꓯꓼ ꓪꓽ ꓙꓳ ꓡꓰ ꓝꓲˍ ꓟ ꓕꓲ ꓝꓲꓸ ꓠꓬ ꓬꓲˍ ꓐꓰ ꓟꓽ ꓪꓽ ꓡꓯꓽ ꓧꓳ ꓓꓴ ꓟꓽ ꓫꓱꓹ ꓡꓯꓽ ꓧꓳˍ ꓟ ꓜꓴꓻ ꓠꓯꓸꓼ ꓗꓪ ꓙꓰ ꓢꓲ ꓬꓲ ꓪꓽ ꓢꓯꓼ ꓔꓯ ꓠ ꓠꓹ ꓗꓷˍ ꓟ ꓝꓮꓲ ꓬꓲ ꓪꓽˍ ꓐꓰ ꓮ ꓡꓲ ꓐꓰ ꓪꓽ ꓡꓯꓽ ꓧꓳ ꓠꓹ ꓟ ꓐꓱ ꓬꓲ ꓚꓱꓹ ꓧꓪˍ ꓟ ꓚꓱꓹ ꓔꓯ ꓥ ꓟꓲ ꓬꓲ ꓠꓬ ꓮꓽ ꓘꓶꓸ ꓛꓲ ꓢꓯꓼ ꓕꓴ ꓢꓲ ꓠꓬꓲ ꓕꓱ ꓡꓱ ꓐꓰ ꓬꓰ ꓗꓷˍ ꓟ ꓪꓴꓸ ꓠꓬꓲ ꓬꓲ ꓠꓬ ꓗꓴꓷꓼ ꓔꓯ ꓧꓳꓽ ꓪꓴꓸ ꓟꓴˍ ꓟ ꓟꓲꓽ ꓬꓰˍ ꓟ ꓙꓵꓹ ꓕꓯ ꓥ ꓟꓲ ꓮꓽ ꓟꓬꓹ ꓛꓲ ꓪꓴꓽ ꓟꓴ ꓡ ꓓꓴ ꓙꓳ ꓡꓰ ꓪ꓿ ꓪꓴꓽ ꓟꓴ ꓡ ꓟ ꓤꓶꓻ ꓠꓯꓸꓼ ꓗꓪ ꓡ ꓞꓳ ꓕꓲ ꓣꓳ ꓐꓰ ꓕꓲ ꓣꓳ ꓠꓬ ꓓꓴꓽ ꓙꓽ ꓚꓱꓹ ꓟꓽ ꓫꓱꓹ ꓡꓯꓽ ꓧꓳ ꓟꓽ ꓪꓽ ꓡꓯꓽ ꓧꓳ ꓥ ꓟꓲ ꓮ ꓡꓲ ꓐꓰ ꓪꓽ ꓡꓯꓽ ꓧꓳ ꓫꓱꓹ ꓡꓯꓽ ꓧꓳ ꓠꓹ ꓟ ꓐꓱ ꓶ ꓬꓲ ꓚꓱꓹ ꓧꓪ ꓢꓲ ꓠꓬꓲ ꓬꓲ ꓠꓬ ꓮꓽ ꓘꓶꓸ ꓛꓲ ꓕꓲ ꓠꓲꓹ ꓕꓲ ꓪꓽ ꓔꓬ ꓠꓹ ꓟ ꓐꓱ ꓶ ꓚꓱꓹ ꓔꓯ ꓧꓳꓽ ꓪꓴꓸ ꓟꓴ ꓗꓷ ꓟ ꓟꓲ ꓥ ꓡꓳ꓿ ꓳ-ꓐ-ꓟ ꓠꓬ ꓮ ꓕꓯ ꓥ ꓟꓲ ꓫꓸ ꓕꓱˍ ꓟ ꓙꓵꓹ ꓕꓯ ꓬꓲ ꓠꓬ Years Weekend ꓐꓯˍ ꓟ ꓫꓸ ꓕꓱ ꓘꓶꓽ ꓔꓯ ꓣꓱꓽ ꓗꓷˍ ꓟ ꓟꓲ ꓥ ꓡꓳ꓿ ꓣꓳ ꓮꓽ ꓙꓵ ꓢꓴ ꓐꓴ ꓕꓲ ꓠꓲꓹ ꓕꓲ ꓪꓺꓼ ꓬꓰˍ ꓠꓬ ꓮꓸ ꓫꓵ ꓥ ꓟꓲ ꓒꓬꓱꓼ ꓡ ꓓꓻˍ ꓡꓳ ꓐꓰ ꓬꓲ ꓠꓬ ꓮ ꓕꓯ ꓥ ꓟꓲ ꓢꓯꓼ ꓖꓴꓽ ꓗꓷˍ ꓟ ꓟꓲ ꓥ ꓡꓳ꓿ ꓬꓲ ꓠꓬ ꓞꓳ ꓡꓱ ꓞꓳ ꓡꓯꓸ ꓐꓴ ꓔꓯ ꓮꓽ ꓘꓶꓸ ꓛꓲ ꓢꓯꓸ ꓕꓴ ꓠꓹ ꓟ ꓐꓱ ꓢꓯꓼ ꓖꓶ ꓗꓷˍ ꓟ ꓟꓲ ꓥ ꓡꓳ꓿ ꓥꓳ ꓡꓳꓸ ꓓꓴ ꓔꓯ ꓮ ꓕꓯ ꓥ ꓟꓲ ꓮ ꓡꓲ ꓫꓵꓽ ꓫꓸ ꓓꓴ ꓟꓶ ꓓꓳ ꓓꓳ ꓣꓳ ꓡ ꓥ ꓟꓲ ꓥꓳ ꓡꓳꓸ ꓓꓴ ꓔꓯ ꓟꓽ ꓐꓬ ꓡꓰ ꓠꓹ ꓟ ꓐꓱ ꓟꓽ ꓟꓶ ꓡꓰ ꓠꓹ ꓟ ꓐꓱ ꓢꓯꓼ ꓖꓴꓽ ꓗꓷ ꓪ꓿ ꓥꓳ ꓡꓳꓸ ꓓꓴ ꓐꓯˍ ꓟ ꓠꓬ ꓡꓳꓸ ꓠꓬꓲ ꓠꓹ ꓟ ꓐꓱ ꓟꓽ ꓥ꓾ ꓚꓲ ꓛꓬ ꓙ ꓫꓱꓽ ꓠꓹ ꓟ ꓥ ꓡꓳ ꓐꓰ ꓢꓯꓼ ꓖꓶ ꓗꓷ ꓟ ꓟꓲ ꓥ ꓡꓳ꓿ USA ꓗꓴꓷꓼ ꓙꓵꓽ ꓢꓲ ꓒꓽ ꓳ-ꓐ-ꓟ ꓠꓬ ꓞꓲ ꓣꓳˍ ꓟ ꓙꓵꓹ ꓕꓯ ꓫꓸ ꓓꓴ ꓟꓶ ꓓꓴ ꓮꓽ ꓘꓶꓸ ꓛꓲ ꓔꓳꓸ ꓜꓳꓽ ꓗꓷ ꓥ ꓟꓲ ꓬꓲ ꓠꓬ ꓢꓳ ꓠꓲ ꓫꓵꓽ ꓥ ꓟ ꓪꓴꓸ ꓠꓬꓲ ꓢꓳ ꓦꓲ ꓙꓳꓽ ꓦꓲ ꓗꓪ ꓥ ꓟꓲ ꓮꓽ ꓘꓶꓸ ꓛꓲ ꓢꓴ ꓡꓰ ꓬꓲ ꓔꓯ ꓫꓸ ꓟꓴ ꓫꓬꓸ ꓚꓬ ꓬꓰˍ ꓟ ꓠꓲꓸ ꓫꓸ ꓟꓬ ꓫꓸ ꓓꓴ ꓮꓽ ꓘꓶꓸ ꓛꓲ ꓔꓳꓸ ꓜꓳꓽˍ ꓥ ꓟꓲ ꓬꓲ ꓠꓬ ꓟꓽ ꓠꓽ ꓠ ꓮꓽ ꓘꓶꓸ ꓛꓲ ꓢꓯꓼ ꓕꓴ ꓗꓷ ꓟ ꓪꓴꓸ ꓠꓬꓲ ꓮꓽ ꓘꓶꓸ ꓛꓲ ꓟꓲ ꓓꓳꓽ ꓙꓳ ꓢꓴ ꓗꓴꓷꓼ ꓙꓵꓽ ꓢꓲ ꓒꓽ ꓓꓽ ꓕꓲ ꓣꓳ ꓒꓬꓱꓼ ꓡ ꓟ ꓟꓲ ꓥ ꓡꓳ꓿ ꓠꓲꓹ ꓠꓴˍ ꓟ ꓞꓳ ꓡꓱ ꓞꓳ ꓡꓯꓸ ꓐꓴ ꓠꓴ ꓥꓪ ꓥ ꓟꓲ ꓣꓳ ꓤꓶꓻ ꓠꓯꓸꓼ ꓗꓪ ꓫꓸ ꓓꓴ ꓟꓶ ꓓꓴ ꓠꓲꓸ ꓫꓸ ꓟꓬ ꓫꓸ ꓓꓴ ꓮꓽ ꓘꓶꓸ ꓛꓲ ꓔꓳꓸ ꓜꓳꓽ ꓡ ꓥ ꓟꓲ ꓟꓽ ꓠꓽ ꓠ ꓢꓯꓼ ꓕꓴ ꓙꓰ ꓡꓯ꓿ ꓟꓲ ꓠꓯ ꓢꓷꓸ ꓠꓲꓹ ꓢꓳ ꓣꓴ ꓚꓱꓹ ꓝꓮꓲ ꓟꓲꓽ ꓬꓰˍ ꓟ ꓚꓱꓹ ꓗꓪ ꓥ ꓟꓲ ꓣꓳ ꓔꓶ ꓙꓱꓽ ꓗꓪ ꓛꓲ ꓠꓹ ꓟ ꓐꓱ ꓮ ꓡꓲ ꓫꓵꓽ ꓫꓸ ꓓꓴ ꓟꓶ ꓓꓴ ꓔꓳꓸ ꓜꓳꓽ ꓡ ꓥ ꓟꓲ ꓠꓲꓹ ꓟ ꓟꓽ ꓐꓬ ꓡꓰ ꓟꓽ ꓠꓽ ꓠ ꓢꓯꓼ ꓕꓴ ꓙꓰ ꓢꓲ ꓠꓬꓲ ꓬꓲ ꓟꓶꓽ ꓗꓪ ꓛꓲ ꓣꓳ ꓧꓪꓸ ꓡꓰˍ ꓟ ꓔꓯ ꓘꓳ ꓣꓴ ꓟꓶ ꓠꓹ ꓟ ꓐꓱ ꓶ USA ꓗꓴꓷꓼ ꓙꓵꓽ ꓢꓴ ꓢꓲ ꓒꓽ ꓓꓽ ꓥ ꓟ ꓐ-ꓣ ꓳ-ꓐ-ꓟ ꓔꓯ ꓥꓳꓽ ꓔꓯ ꓣꓳ ꓔꓯ ꓢꓳ ꓢꓲ ꓠꓬꓲ ꓢꓯꓼ ꓕꓴ ꓓꓴ ꓬꓲ ꓡꓯ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓴ ꓪ꓿ ꓕꓱ ꓕꓲ ꓐꓽ ꓗꓪ ꓠꓬ ꓔꓲ ꓒ ꓑꓲ-ꓔ ꓢ ꓬꓲ ꓩꓴ ꓡꓰ ꓐꓰ ꓟꓽ ꓖꓶ ꓡ ꓟ ꓘꓴ ꓢꓲ ꓞꓳ ꓚ ꓟꓲ ꓔꓯ ꓠꓽ ꓠꓽ ꓘꓳ ꓣꓴ ꓓꓴ ꓬꓲ ꓡꓯ꓿ ꓧꓪꓸ ꓧꓪ ꓕꓱ ꓕꓲ ꓑ ꓘꓴ ꓢꓲ ꓞꓳ ꓚ ꓟꓲ ꓔꓯ ꓐꓯ ꓟꓸ ꓖꓶˍ ꓟ ꓙꓲꓽ ꓗꓪ ꓠꓬ AD 700 ꓘꓳꓼ ꓐꓰ 750 ꓘꓳꓼ ꓠꓬꓲ ꓗꓴ ꓚ ꓗꓪ ꓟ ꓢꓲꓽ ꓫꓬ ꓢꓴ ꓐꓴ ꓚꓱꓹ ꓠꓽ ꓠꓽ ꓓꓴ ꓬꓲ ꓡꓯ꓿ ꓢꓲꓽ ꓫꓬ ꓢꓴ ꓐꓴ ꓐꓯˍ ꓟ ꓠꓬ ꓘꓴ ꓞꓳ ꓡꓰ ꓒꓵꓽ ꓗꓹ ꓬꓰˍ ꓟ ꓟꓬꓱ ꓓꓳꓽ ꓖꓶˍ ꓟ ꓢꓲꓽ ꓫꓬ ꓢꓴ ꓐꓴ ꓥ ꓡꓳ꓿ ꓮ ꓡꓲ ꓔ ꓠꓲ ꓬꓲ ꓪꓽ ꓔꓯ ꓢꓲꓽ ꓫꓬ ꓢꓴ ꓐꓴ ꓘꓴˍ ꓥ ꓐꓯˍ ꓠꓬ ꓬꓲ ꓪꓽ ꓠꓬ ꓣꓳꓽ ꓔꓯ ꓢꓷꓸ ꓙ ꓟꓳ ꓙ ꓐ ꓡ ꓟ ꓬꓲ ꓪꓽ ꓢꓯꓸ ꓔꓬ ꓟ ꓡꓰ ꓐꓰ ꓣꓳꓽ ꓥ ꓟꓲ ꓢꓯꓸ ꓔꓬ ꓠꓬ ꓟꓴꓽ ꓗꓪ ꓗꓪ ꓛꓲ ꓐ ꓡ ꓔ ꓟ ꓢꓲꓽ ꓫꓬ ꓟ ꓠꓯꓸꓼ ꓗꓪ ꓛꓲ ꓐ ꓡ ꓟ ꓕꓱ ꓡꓱ ꓫꓵꓽ ꓔꓯ ꓟꓸ ꓖꓶ ꓡ ꓟ ꓬꓲ ꓪꓽ ꓛꓳ ꓚꓱꓹ ꓡꓰ ꓐꓰ ꓕꓲ ꓡꓰ ꓣꓳꓽ ꓛꓳ ꓐ ꓡ ꓠꓹ ꓟ ꓐꓰ ꓶ ꓘꓴ ꓞꓳ ꓡꓰ ꓕꓱ ꓡꓱ ꓢꓲꓽ ꓫꓬ ꓢꓴ ꓐꓴ ꓣꓳꓽ ꓬꓲ ꓪꓽ ꓔꓯ ꓛꓳꓽ ꓢꓷ ꓛꓳ ꓐ ꓡ ꓠꓹ ꓟ ꓒꓵꓽ ꓗꓹ ꓬꓰˍ ꓟ ꓟꓬꓱ ꓓꓳꓽ ꓖꓶˍ ꓟ ꓥ ꓡꓳ꓿ Adrian of Canterbury꓿ ꓥ ꓐꓴ ꓢꓲ ꓠꓲ 710 ꓘꓳꓼ ꓕꓯ ꓟꓽ ꓠꓬꓲ ꓡꓱ ꓫꓵꓽ ꓥ ꓐꓴ ꓥ꓿ ꓬꓲ ꓠꓬ ꓮ-ꓩꓲ-ꓣꓲ-ꓗ ꓕꓲ ꓛꓱꓽ ꓗꓪ ꓚꓳꓸ ꓠꓲ ꓢꓷꓸ ꓠꓲꓹ ꓙꓳ ꓒ ꓕꓲ ꓣꓳ ꓥ ꓐꓴ ꓥ꓿ ꓖꓳ ꓡꓱ ꓥ ꓟꓲ ꓬꓲ ꓠꓬ ꓲ-ꓡꓯ ꓗꓴꓷꓼ ꓗꓪ ꓗꓸ-ꓓ-ꓐꓷ-ꓣꓲ ꓐꓯˍ ꓟ ꓡꓳ ꓒꓱ ꓗꓪ ꓟ ꓢꓲ ꓡꓲ ꓐꓰ ꓔꓬ ꓢꓲ ꓪꓽ ꓘꓴˍ ꓟ ꓔꓲ ꓒ ꓜꓴ ꓐꓴ ꓠꓯꓸꓼ ꓗꓪ ꓟ ꓔꓲ ꓒ ꓬꓲ ꓓꓵ ꓣꓱꓽ ꓢꓴ ꓕꓲ ꓣꓳ ꓕꓲ ꓡꓰ ꓛꓱꓼ ꓡꓳ ꓫꓬꓼ ꓐꓴ ꓥ꓿ ꓬꓲ ꓠꓬ ꓢꓲꓽ ꓫꓬ ꓕꓶꓽ ꓔꓯ ꓢꓲ ꓮꓽ ꓘꓶꓸ ꓓꓻ ꓟ ꓕꓲ ꓣꓳ ꓥ ꓡꓳ ꓐꓰ ꓕꓱ ꓡꓱ ꓐꓯˍ ꓐꓷ꓿ ꓠꓱꓸ ꓐꓯꓼ ꓢꓲꓽ ꓫꓬ ꓢꓴ ꓕꓲ ꓣꓳ ꓠꓬ ꓓ-ꓟꓬ ꓥ ꓐꓷ꓿ ꓓ-ꓟꓬ ꓠꓬ ꓑ-ꓪꓲ ꓡꓳ ꓒꓱ ꓗꓪ ꓟ ꓔꓲ ꓒ ꓓꓽ ꓥ ꓐꓷ ꓥ꓿ ꓬꓲ ꓠꓬ ꓢ ꓣꓳ ꓕꓲ ꓗꓳꓹ ꓓꓵ ꓚꓱꓹ ꓓꓰ ꓟꓳꓸ ꓢꓳ ꓡꓰ ꓟꓽ ꓔꓱꓹˍ ꓟ ꓟꓽ ꓜꓳꓽˍ ꓟ ꓐꓯˍ ꓟ ꓔꓯ ꓘꓹ ꓕꓸ ꓢꓴ ꓓꓽ ꓔꓳꓹ ꓢꓴ ꓙꓲ ꓠꓲꓹ ꓔꓯ ꓡꓳꓸ ꓙ ꓢꓴ ꓙꓲ ꓠꓲꓹ ꓔꓯ ꓢꓲ ꓔꓱꓹ ꓔꓱꓹ ꓦꓰꓽ ꓢꓴ ꓕꓲ ꓣꓳ ꓥ ꓐꓷ ꓥ꓿ ꓝꓮꓲ ꓢꓲꓽ ꓫꓬ ꓢꓴ ꓕꓲ ꓣꓳ ꓠꓬ ꓮꓯ-ꓟꓯ-ꓐꓯ ꓐꓯ ꓢꓴ ꓟ ꓥ ꓐꓷ꓿ ꓮꓯ-ꓟꓯ-ꓐꓯ ꓠꓬ 710 ꓘꓳꓼ ꓕꓯ ꓟꓽ ꓠꓬꓲ ꓡꓱ ꓫꓵꓽ ꓥ ꓐꓷ ꓥ꓿ ꓬꓲ ꓠꓬ ꓗꓸ-ꓐ-ꓡꓯ ꓡꓳ ꓒꓱ ꓗꓪ ꓟ ꓔꓲ ꓒ ꓓꓽ ꓥ ꓐꓷ꓿ ꓝꓮꓲ ꓕꓲ ꓣꓳ ꓠꓬ ꓮ-ꓣꓯ-ꓕ-ꓣꓴ ꓐꓯ ꓢꓴ ꓟ ꓥ ꓐꓷ꓿ AD 710 ꓘꓳꓼ ꓕꓯ ꓟꓽ ꓠꓬꓲ ꓡꓱ ꓫꓵꓽ ꓥ ꓐꓷ ꓥ꓿ ꓝꓮꓲ ꓕꓲ ꓣꓳ ꓠꓬ ꓮꓯ-ꓓ-ꓣ-ꓔꓴ ꓐꓯ ꓢꓴ ꓟ ꓥ ꓐꓷ꓿ ꓬꓲ ꓥ ꓟꓲ 710 ꓘꓳꓼ ꓕꓯ ꓟꓽ ꓠꓬꓲ ꓡꓱ ꓫꓵꓽ ꓥ ꓐꓷ ꓥ꓿ ꓝꓮꓲ ꓕꓲ ꓣꓳ ꓠꓬ ꓣꓳ-ꓐꓯ ꓮꓽ ꓢꓯꓸ-ꓜ-ꓐꓯ ꓥ ꓐꓷ ꓥ꓿ 710 ꓘꓳꓼ ꓕꓯ ꓟꓽ ꓠꓬꓲ ꓡꓱ ꓫꓵꓽ ꓥ ꓐꓷ꓿ ꓬꓲ ꓠꓬ ꓪꓳꓽ ꓡꓳ ꓒꓱ ꓗꓪ ꓟ ꓔꓲ ꓒ ꓓꓽ ꓥ ꓐꓷ꓿ ꓝꓮꓲ ꓕꓲ ꓣꓳ ꓠꓬ ꓖꓳ-ꓓ-ꓡ ꓥ ꓐꓷ꓿ ꓬꓲ ꓠꓬ 712 ꓘꓳꓼ ꓗꓪ ꓟꓽ ꓠꓬꓲ ꓡꓱ ꓫꓵꓽ ꓥ ꓐꓷ꓿ ꓝꓮꓲ ꓕꓲ ꓣꓳ ꓠꓬ ꓪꓲ-ꓓꓲ-ꓢꓲ-ꓬ ꓥ ꓐꓷ꓿ ꓬꓲ ꓥ ꓟꓲ 712 ꓘꓳꓼ ꓕꓯ ꓟꓽ ꓠꓬꓲ ꓡꓱ ꓫꓵꓽ ꓥ ꓐꓷ꓿ ꓬꓲ ꓠꓬ ꓮ-ꓣ-ꓢ-ꓗꓸ-ꓐ-ꓡꓯ ꓡꓳ ꓒꓱ ꓗꓪ ꓟ ꓔꓲ ꓒ ꓓꓽ ꓟ ꓥ ꓐꓷ ꓥ꓿ ꓝꓮꓲ ꓕꓲ ꓣꓳ ꓠꓬ ꓢꓴꓲ-ꓞꓲ-ꓑꓮꓸ ꓮꓽ ꓗꓷ-ꓢ-ꓢꓴꓲ ꓥ ꓐꓷ ꓢꓲ 647 ꓘꓳꓼ ꓕꓯ ꓛꓱꓽ ꓟꓳꓻ ꓢꓲ ꓠꓲ 713 ꓘꓳꓼ ꓕꓯ ꓟꓽ ꓠꓬꓲ ꓡꓱ ꓫꓵꓽ ꓥ ꓐꓷ꓿ ꓝꓮꓲ ꓕꓲ ꓣꓳ ꓠꓬ ꓪꓴ-ꓢ-ꓟ ꓥ ꓐꓷ ꓢꓲ 713 ꓘꓳꓼ ꓕꓯ ꓟꓽ ꓠꓬꓲ ꓡꓱ ꓫꓵꓽ ꓥ ꓐꓷ꓿ ꓝꓮꓲ ꓕꓲ ꓣꓳ ꓠꓬ ꓮ-ꓡ-ꓩ-ꓡꓰ-ꓓ ꓥ ꓐꓷ ꓢꓲ ꓠꓲ 714 ꓘꓳꓼ ꓕꓯ ꓟꓽ ꓠꓬꓲ ꓡꓱ ꓫꓵꓽ ꓥ ꓐꓷ꓿ ꓝꓮꓲ ꓕꓲ ꓣꓳ ꓠꓬ ꓖꓳ-ꓡ ꓥ ꓐꓷ ꓢꓲ 673 ꓘꓳꓼ ꓕꓯ ꓛꓱꓽ ꓟꓳꓻ ꓢꓲ 714 ꓘꓳꓼ ꓕꓯ ꓟꓽ ꓠꓬꓲ ꓡꓱ ꓫꓵꓽ ꓥ ꓐꓷ꓿ ꓝꓮꓲ ꓕꓲ ꓣꓳ ꓠꓬ ꓠꓳꓸ-ꓐꓴ-ꓖ ꓐꓯˍ ꓟ ꓥ ꓐꓷ ꓢꓲ ꓠꓲ 714 ꓘꓳꓼ ꓕꓯ ꓟꓽ ꓠꓬꓲ ꓡꓱ ꓫꓵꓽ ꓥ ꓐꓷ꓿ ꓝꓮꓲ ꓕꓲ ꓣꓳ ꓠꓬ ꓮ-ꓓ-ꓢꓲ-ꓓꓲ ꓥ ꓐꓷ ꓢꓲ 715 ꓘꓳꓼ ꓕꓯ ꓟꓽ ꓠꓬꓲ ꓡꓱ ꓫꓵꓽ ꓥ ꓐꓷ꓿ ꓝꓮꓲ ꓕꓲ ꓣꓳ ꓠꓬ ꓩꓴ-ꓔꓴ ꓐꓯˍ ꓟ ꓥ ꓐꓷ ꓢꓲ 815 ꓘꓳꓼ ꓕꓯ ꓟꓽ ꓠꓬꓲꓸ ꓡꓱ ꓫꓵꓽ ꓥ ꓐꓷ꓿ ꓝꓮꓲ ꓕꓲ ꓣꓳ ꓠꓬ ꓟꓲ ꓐ ꓗ ꓥ ꓐꓷ ꓢꓲ ꓠꓲ 815 ꓘꓳꓼ ꓕꓯ ꓟꓽ ꓠꓬꓲꓸ ꓡꓱ ꓫꓵꓽ ꓥ ꓐꓷ꓿ ꓝꓮꓲ ꓕꓲ ꓣꓳ ꓠꓬ ꓣꓲ-ꓛ-ꓟꓲ ꓥ ꓐꓷ ꓢꓲ ꓠꓲ 815 ꓘꓳꓼ ꓕꓯ ꓟꓽ ꓠꓬꓲꓸ ꓡꓱ ꓫꓵꓽ ꓥ ꓐꓷ꓿ ꓝꓮꓲ ꓕꓲ ꓣꓳ ꓠꓬ ꓢꓰꓳ-ꓩꓵꓸ ꓥ ꓐꓷ ꓢꓲ ꓠꓲ 642 ꓘꓳꓼ ꓕꓯ ꓛꓱꓽ ꓟꓳꓻ ꓢꓲ 816 ꓘꓳꓼ ꓕꓯ ꓟꓽ ꓠꓬꓲꓸ ꓡꓱ ꓫꓵꓽ ꓥ ꓐꓷ꓿ ꓝꓮꓲ ꓕꓲ ꓣꓳ ꓠꓬ ꓓꓳ-ꓠ ꓥ ꓐꓷ ꓢꓲ 816 ꓘꓳꓼ ꓕꓯ ꓟꓽ ꓠꓬꓲꓸ ꓡꓱ ꓫꓵꓽ ꓥ ꓐꓷ꓿ ꓝꓮꓲ ꓕꓲ ꓣꓳ ꓠꓬ ꓓꓴ-ꓛꓬ-ꓟꓸ-ꓛꓲ ꓩꓰ-ꓡꓯꓼ ꓥ ꓐꓷ꓿ ꓬꓲ ꓥ ꓟꓲ 817 ꓘꓳꓼ ꓕꓯ ꓟꓽ ꓠꓬꓲꓸ ꓡꓱ ꓫꓵꓽ ꓥ ꓐꓷ꓿ ꓝꓮꓲ ꓕꓲ ꓣꓳ ꓠꓬ ꓮꓯꓸ-ꓪꓲ ꓥ ꓐꓷ 817 ꓘꓳꓼ ꓕꓯ ꓟꓽ ꓠꓬꓲꓸ ꓡꓱ ꓫꓵꓽ ꓥ ꓐꓷ꓿ ꓬꓲ ꓠꓬ ꓪꓳ-ꓛꓲ-ꓢꓲ-ꯇ ꓡꓳ ꓒꓱ ꓗꓪ ꓟ ꓔꓲ ꓒ ꓓꓽ ꓟ ꓥ ꓐꓷ ꓥ꓿ ꓝꓮꓲ ꓕꓲ ꓣꓳ ꓠꓬ ꓙꓳ-ꓠ ꓮꓽ ꓮ-ꓔ-ꓣꓲ-ꓢ ꓥ ꓐꓷ 818 ꓘꓳꓼ ꓕꓯ ꓟꓽ ꓠꓬꓲꓸ ꓡꓱ ꓫꓵꓽ ꓥ ꓐꓷ꓿ ꓝꓮꓲ ꓕꓲ ꓣꓳ ꓠꓬ ꓡꓲ-ꓳ-ꓕ-ꓔꓯ ꓥ ꓐꓷ꓿ ꓬꓲ ꓠꓬ 818 ꓘꓳꓼ ꓕꓯ ꓟꓽ ꓠꓬꓲꓸ ꓡꓱ ꓫꓵꓽ ꓥ ꓐꓷ ꓢꓲ ꓠꓲ ꓮꓳ ꓡꓳ ꓒꓱ ꓗꓪ ꓟ ꓔꓲ ꓒ ꓓꓽ ꓥ ꓐꓷ ꓥ꓿ ꓝꓮꓲ ꓕꓲ ꓣꓳ ꓠꓬ ꓑꓯ-ꓖ ꓥ ꓐꓷ꓿ ꓬꓲ ꓠꓬ 819 ꓘꓳꓼ ꓕꓯ ꓟꓽ ꓠꓬꓲꓸ ꓡꓱ ꓫꓵꓽ ꓥ ꓐꓷ꓿ ꓝꓮꓲ ꓕꓲ ꓣꓳ ꓠꓬ ꓮ-ꓐ-ꓣꓷ-ꓟꓴ ꓐꓯ ꓢꓴ ꓟ ꓥ ꓐꓷ ꓢꓲ ꓠꓲ 820 ꓘꓳꓼ ꓕꓯ ꓟꓽ ꓠꓬꓲꓸ ꓡꓱ ꓫꓵꓽ ꓥ ꓐꓷ ꓥ꓿ ꓝꓮꓲ ꓕꓲ ꓣꓳ ꓠꓬ ꓦ-ꓟꓯ-ꓡꓯ ꓐꓯ ꓢꓴ ꓟ ꓥ ꓐꓷ ꓢꓲ 820 ꓘꓳꓼ ꓕꓯ ꓟꓽ ꓠꓬꓲꓸ ꓡꓱ ꓫꓵꓽ ꓥ ꓐꓷ꓿ ꓝꓮꓲ ꓕꓲ ꓣꓳ ꓠꓬ ꓟꓯ-ꓠꓯ-ꓡꓲ-ꓪꓴ ꓥ ꓐꓷ ꓢꓲ ꓠꓲ 820 ꓘꓳꓼ ꓕꓯ ꓟꓽ ꓠꓬꓲꓸ ꓡꓱ ꓫꓵꓽ ꓥ ꓐꓷ꓿ ꓝꓮꓲ ꓕꓲ ꓣꓳ ꓠꓬ ꓳ-ꓓꓲ-ꓡꓲ-ꓬ ꓥ ꓐꓷ ꓢꓲ 820 ꓘꓳꓼ ꓕꓯ ꓟꓽ ꓠꓬꓲꓸ ꓡꓱ ꓫꓵꓽ ꓥ ꓐꓷ꓿ ꓝꓮꓲ ꓕꓲ ꓣꓳ ꓠꓬ ꓣꓲ-ꓛꓬ ꓮꓽ ꓡꓳ-ꓗ ꓥ ꓐꓷ ꓢꓲ ꓠꓲ 820 ꓘꓳꓼ ꓕꓯ ꓟꓽ ꓠꓬꓲꓸ ꓡꓱ ꓫꓵꓽ ꓥ ꓐꓷ꓿ ꓝꓮꓲ ꓕꓲ ꓣꓳ ꓠꓬ ꓢ-ꓛꓲ-ꓓꓳ-ꓢ ꓮꓽ ꓡꓲ-ꓟꓳ-ꓖꓷ ꓥ ꓐꓷ ꓢꓲ ꓠꓲ ꓬꓲ ꓠꓬ 820 ꓘꓳꓼ ꓕꓯ ꓟꓽ ꓠꓬꓲꓸ ꓡꓱ ꓫꓵꓽ ꓥ ꓐꓷ꓿ ꓬꓲ ꓠꓬ ꓡꓲ-ꓟꓳ-ꓖꓷ ꓡꓳ ꓒꓱ ꓗꓪ ꓟ ꓔꓲ ꓒ ꓓꓽ ꓟ ꓥ ꓐꓷ꓿ ꓢꓲꓽ ꓫꓬ ꓢꓴ ꓐꓴ ꓚꓱꓹ ꓚ ꓟ ꓕꓱ ꓕꓲ ꓘꓴꓸ ꓗꓪ ꓠꓽ ꓢꓲ ꓓꓴ ꓥꓳ꓿ ꓮ ꓟꓶ ꓕꓲ ꓫꓵꓽ ꓠꓽ ꓗꓪ ꓝꓸ ꓢꓲ ꓢꓲꓽ ꓫꓬ ꓢꓴ ꓐꓴ ꓚꓱꓹ ꓠꓽ ꓠꓽ ꓓꓴ ꓬꓰ ꓡꓯ꓿ ꓕꓱ ꓕꓲ ꓐꓽ ꓗꓪ ꓠꓬ ꓮ ꓣꓱ ꓡꓲ ꓢꓴ ꓢꓰꓽ ꓔꓯ ꓠ ꓠꓹ ꓢꓲ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓱ ꓟꓴꓽ ꓗꓪ ꓡꓰ ꓫꓵ ꓔꓯ ꓒꓴ ꓖꓶ ꓩꓴ ꓡ ꓥꓳ꓿ ꓠ ꓠꓹ ꓘꓳ ꓣꓴ ꓢꓴ ꓢꓰꓽ ꓪꓽ ꓣꓳ ꓓꓴ ꓬꓰ ꓡꓯ꓿ ꓮꓽ ꓙꓵ ꓢꓴ ꓧꓪ ꓧꓪ꓿ꓪꓴ-ꓢ ꓠꓴ ꓔꓯ ꓒꓵꓽ ꓠꓲꓹ ꓗꓪ ꓐꓰ ꓥꓪ ꓠꓴ ꓟꓬꓱ ꓓꓳꓽ ꓖꓶ ꓔꓬ ꓥꓳ꓿ ꓠꓴ ꓠꓬ ꓮ ꓔꓬ ꓟꓲ ꓠꓴ ꓠꓲꓹ ꓢꓲ ꓒ ꓥꓳ꓿ ꓕꓲ ꓞꓲꓼ ꓕꓲ ꓑ ꓟ ꓶꓼ ꓓꓳ ꓢꓴ ꓠꓲꓹ ꓟ ꓟ ꓫꓸ ꓢꓴ ꓔꓯ ꓠꓲꓹ ꓗꓴ ꓟꓬ ꓗꓴ ꓢꓴ ꓢꓯꓼ ꓟ ꓙꓳ ꓢꓴ ꓔꓯ ꓢꓯꓼ ꓖꓶ ꓢꓴ ꓓꓵꓽ ꓙ ꓟ ꓪꓴ-ꓢ ꓢꓯꓸ ꓙ ꓟ ꓬꓲꓻ ꓙ ꓪ ꓠꓬꓲ ꓡꓳ ꓬꓰ ꓟ ꓥꓪ ꓠꓴ ꓪꓴ-ꓢ꓿ꓪꓴ-ꓢ ꓠꓴ ꓔꓯ ꓒꓵꓽ ꓠꓲꓹ ꓗꓪ ꓐꓰ ꓥꓪ ꓠꓴ ꓠꓱ ꓓꓳꓽ ꓖꓶ ꓔꓬ ꓥꓳ꓿ ꓠꓴ ꓠꓬ ꓮ ꓕꓯ ꓟꓲ ꓠꓵ ꓠꓲꓹ ꓢꓲ ꓒ ꓡꓳ꓿ ꓕꓲ ꓞꓲꓼ ꓕꓲ ꓑ ꓟ ꓶꓼ ꓓꓳ ꓢꓴ ꓠꓲꓹ ꓟ ꓫꓸ ꓢꓴ ꓔꓯ ꓠꓲꓹ ꓗꓴ ꓟꓬ ꓗꓴ ꓢꓴ ꓢꓯꓼ ꓟ ꓙꓳ ꓢꓴ ꓔꓯ ꓢꓯꓼ ꓖꓶ ꓢꓴ ꓓꓵꓽ ꓙ ꓟ ꓪꓴ-ꓢ ꓢꓯꓸ ꓙ ꓟ ꓬꓲꓻ ꓙ ꓪ ꓠꓬꓲ ꓡꓳ ꓬꓰ ꓟ ꓥꓪ ꓠꓴ ꓪꓴ-ꓢ ꓠꓲꓹ ꓟ ꓫꓸ ꓢꓴ ꓔꓯ ꓠꓲꓹ ꓗꓴ ꓟꓬ ꓗꓴ ꓢꓴ ꓢꓯꓼ ꓟ ꓙꓳ ꓢꓴ ꓔꓯ ꓢꓯꓼ ꓖꓶ ꓢꓴ ꓓꓵꓽ ꓙ ꓟ ꓪꓴ-ꓢ ꓢꓯꓸ ꓙ ꓟ ꓬꓲꓻ ꓙ ꓪ ꓠꓬꓲ ꓡꓳ ꓬꓰ ꓟ ꓥꓪ ꓠꓴ ꓪꓴ-ꓢ ꓪ ꓠꓬꓲ ꓘꓴ꓿ ꓠꓲꓹ ꓟ ꓫꓸ ꓓꓴ ꓙꓪ ꓕꓯ ꓥ ꓟꓲ ꓪꓽ ꓘꓴ꓿ ꓤ ꓠꓬꓲ ꓡ ꓓꓴ ꓙꓪ ꓕꓯ ꓥ ꓟꓲ ꓪꓽ ꓘꓴ꓿ ꓪꓽ ꓘꓴ ꓟ ꓠꓬ ꓣꓳ ꓖꓶ ꓥ ꓡꓳ꓿ ꓖꓶ ꓓꓻ ꓢꓴ ꓠꓬ ꓪꓴ-ꓢ ꓥ ꓡꓳ꓿ ꓪꓽ ꓘꓴ ꓟ ꓗꓪ ꓣꓳ ꓠꓲꓹ ꓕ ꓐꓬ ꓟꓳ ꓡꓳ ꓢ ꓘꓪ ꓪꓽ ꓘꓴ ꓠꓬ ꓡꓳ꓿ ꓮ ꓐꓲ ꓮ ꓟꓲ ꓐꓱ ꓶ ꓥ ꓟꓲ ꓪꓽ ꓘꓴ꓿ ꓐꓹ ꓐ ꓟ ꓟ ꓐꓱ ꓶ ꓥ ꓟꓲ ꓪꓽ ꓘꓴ꓿ ꓠꓲꓹ ꓠꓴ ꓔꓬ ꓢꓴ ꓐꓱ ꓶ ꓥ ꓟꓲ ꓪꓽ ꓘꓴ꓿ ꓠꓲꓹ ꓜꓳ ꓔꓬ ꓢꓴ ꓐꓱ ꓶ ꓥ ꓟꓲ ꓪꓽ ꓘꓴ꓿ ꓪꓽ ꓘꓴ ꓟ ꓠꓬ ꓣꓳ ꓶ ꓥ ꓡꓳ꓿ ꓖꓶ ꓓꓻ ꓢꓴ ꓠꓬ ꓪꓴ-ꓢ ꓥ ꓡꓳ꓿ ꓪꓽ ꓘꓴ ꓟ ꓗꓪ ꓣꓳ ꓠꓲꓹ ꓕ ꓐꓬ ꓟꓳ ꓡꓳ ꓢ ꓘꓪ ꓪꓽ ꓘꓴ ꓠꓬ ꓡꓳ꓿ ꓪꓽ ꓘꓴ ꓟ ꓠꓬ ꓣꓳ ꓶ ꓥ ꓡꓳ꓿ ꓖꓶ